ꓢꓲ ꓟ ꓬꓰ-ꓢꓴ ꓟꓲ ꓗꓪ ꓐꓰ ꓧꓪ ꓧꓪ꓿ ꓕꓱ ꓕꓲ ꓧꓪ ꓪꓴ-ꓢ ꓡꓰ ꓙ ꓖꓴ ꓧꓳꓽ ꓖꓶ ꓢꓲ ꓠꓲ ꓮ ꓟꓶ ꓲ-ꓓꓲ-ꓬ ꓗꓪ ꓚꓴ ꓠꓲ ꓥꓪ ꓠꓴꓽ ꓠꓬꓲꓽ ꓫꓵꓸ ꓥ ꓟꓲ ꓕꓱ ꓗꓪ ꓡꓲ ꓢꓴ ꓕꓳ ꓶ 100 ꓘꓳꓼ ꓐꓲ ꓡꓰ ꓟ ꓔꓯ ꓚꓲ ꓟꓶ ꓓꓴ ꓑꓮꓲ ꓪꓽ ꓘꓴ ꓜꓲ ꓓꓴ ꓬꓰ ꓟ ꓗꓪ ꓥ ꓟꓲ ꓕꓱ ꓡꓰ ꓔ ꓪ ꓡꓰ ꓟ ꓑꓶꓸ ꓓꓴ ꓮꓽ ꓘꓶꓸ ꓠꓲꓹ ꓗꓪ ꓫꓵ ꓓꓴ ꓗꓹ ꓛꓲ ꓓꓳ ꓡꓰ ꓙꓳ ꓥ꓿ ꓛꓲ ꓛꓲ ꓢꓯꓼ ꓪꓽ ꓗꓪ ꓐꓰ ꓜꓲ ꓡ ꓟ ꓠꓽ ꓟꓽ ꓥ꓾ ꓪꓴ-ꓢ ꓢꓯꓼ ꓪꓽ ꓗꓪ ꓐꓰ ꓕꓱ ꓡꓰ ꓜꓲ ꓐ ꓡ ꓟ ꓑꓶꓸ ꓓꓴ ꓪꓴ-ꓢ ꓔꓯ ꓮꓽ ꓘꓶꓸ ꓐꓰ ꓮꓽ ꓘꓶꓸ ꓫꓸ ꓟꓳ ꓪꓴꓸ ꓡꓰ ꓐꓯ ꓠꓲꓹ ꓫꓵ ꓥ꓿ ꓠꓴ ꓮꓽ ꓙꓵ ꓢꓴ ꓔꓯ ꓪꓴꓸ ꓡꓯꓽ ꓘꓳ ꓓꓴ ꓓꓰꓽ ꓡꓯꓽ ꓘꓳ ꓓꓴ ꓕꓲ ꓟ ꓙꓳ ꓓꓴ ꓟ ꓠꓽ ꓠꓲ ꓮ ꓟꓶ 2010 ꓘꓳꓼ ꓕꓽ ꓠꓽ ꓠꓲ ꓠꓬ ꓗꓸ ꓡ ꓟꓵꓽ ꓗꓪ ꓫꓵꓸ ꓔꓲ ꓘꓹ ꓗꓪ ꓬꓰ-ꓢꓴ ꓟꓲ ꓑꓯꓽ ꓓꓽ ꓟ ꓮꓽ ꓟꓬꓹ ꓘꓹ ꓗꓪ ꓚꓴ ꓠꓲ ꓜꓲ ꓡꓯꓽ ꓘꓳ ꓢꓲ ꓠꓲ ꓪꓽ ꓘꓴ ꓜꓲ ꓓꓴ ꓕꓲ ꓟ ꓪꓴꓸ ꓡꓰ ꓙꓬ ꓥ꓿ ꓮ ꓡꓲ ꓠꓲ ꓗꓪ ꓠꓴ ꓪꓽ ꓖꓶ ꓠꓲ ꓮ ꓡꓲ ꓐ ꓡ ꓖꓴ ꓡꓰ ꓔ ꓗꓹ ꓡꓯ ꓐꓯ ꓠꓲ ꓪꓴꓸ ꓡꓯꓽ ꓘꓳ ꓠꓲꓹ ꓫꓵ ꓥ꓿ ꓮ ꓕꓽ ꓔꓯ ꓗꓪ ꓠꓽ ꓠꓲ ꓠꓴ ꓪꓽ ꓮꓽ ꓘꓶꓸ ꓡꓳꓸ ꓐꓲ ꓐꓬ ꓟꓽ ꓥ꓿ ꓔꓯ ꓗꓪ ꓚꓴ ꓠꓲ ꓬꓲ ꓐꓽ ꓓꓳ ꓬꓰ ꓐꓯ ꓡꓰ ꓠꓲꓹ ꓜꓲꓽ ꓔꓯ ꓠꓽ ꓠꓲ ꓟꓽ ꓕꓳ ꓪ ꓟꓽ ꓥ꓿ ꓪ ꓡ ꓐꓯ ꓥ ꓟꓲ ꓠꓬꓲ ꓗꓪ ꓟꓯꓼ ꓪ ꓗꓪ ꓑ ꓛꓲ ꓠꓽ ꓠꓲ ꓟꓳꓻ ꓓꓳ ꓜꓲꓽ ꓪ ꓐꓹ ꓢꓲ ꓜꓲꓽ ꓪ꓿ ꓪ ꓡ ꓐꓯ ꓥ ꓗꓪ ꓚꓴ ꓠꓽ ꓠꓲ ꓙ ꓖꓴ ꓫꓵꓽ ꓠ ꓗꓷ ꓬꓰ ꓡꓲ ꓠꓬꓲ ꓥꓪꓽ ꓠꓬꓲ ꓙ ꓖꓴ ꓫꓵꓽ ꓠ ꓗꓷ ꓬꓰ ꓥ꓿ ꓪ ꓕꓽ ꓗꓪ ꓠꓽ ꓠꓲ ꓟꓳꓻ ꓓꓳ ꓙ ꓖꓴ ꓟꓽ ꓙꓵ ꓠꓲꓹ ꓜꓲꓽ ꓒ ꓡ ꓮ ꓡ ꓮ ꓠꓲꓹ ꓤ ꓠꓴ ꓢꓯꓸ ꓐꓬꓱꓽ ꓔꓯ ꓖꓶ ꓟꓳꓻ ꓐꓴ ꓥꓳ ꓟꓽ ꓥ꓿ ꓟꓸ ꓒ ꓮ ꓓꓶ ꓠꓲ ꓓꓵꓽ ꓦ ꓓꓴ ꓟ ꓠꓲꓹ ꓜꓲꓽ ꓔꓯ ꓔꓴ ꓮ ꓕꓽ ꓠꓴ ꓪꓽ ꓠꓲꓹ ꓜꓲꓽ ꓖꓶ ꓟꓵ ꓫꓵꓽ ꓐꓯ ꓠꓲ ꓕꓲ ꓧꓶꓸ ꓠꓬꓲ ꓚꓳ ꓗ ꓡꓯ ꓐꓯ ꓠꓴ ꓡꓰ ꓐꓯ ꓠꓲꓹ ꓫꓵ ꓟꓳ꓿ ꓮ ꓕꓽ ꓙꓬ ꓟ ꓙ ꓖꓴ ꓗꓪ ꓖꓶ ꓠꓲ ꓥꓪ ꓧꓪꓽ ꓤ ꓢꓰꓼ ꓤ ꓠꓲ ꓟꓽ ꓥ ꓪꓴꓸ ꓡꓰ ꓧꓪꓽ ꓤ ꓤ ꓪ ꓡ ꓓꓴ ꓥꓳ ꓐꓯ ꓓꓴ ꓟ ꓟꓽ ꓥ꓿ ꓮ ꓕꓽ ꓟꓬ ꓠꓬꓲ ꓠꓽ ꓠꓲ ꓬꓲꓼ ꓤ ꓠꓬꓲ ꓤ ꓐꓴ ꓐꓰ ꓪꓽ ꓕꓱ ꓡꓰ ꓜꓲ ꓡꓯꓽ ꓘꓳ ꓢꓲ ꓠꓲ ꓒꓬꓽ ꓔꓳ ꓟꓬ ꓔꓳ ꓙ ꓡꓯꓽ ꓘꓳ ꓪꓴꓸ ꓡꓰ ꓟꓶ ꓥꓳ ꓐꓰ ꓥ ꓠꓴ ꓡꓰ ꓮꓽ ꓘꓶꓸ ꓥꓳ ꓡꓳ ꓔ ꓥ꓿ ꓠꓬꓲ ꓟꓲ ꓬꓲ ꓚꓬ ꓐꓯ ꓓꓽ ꓠꓽ ꓠꓲ ꓥꓪ ꓕꓯꓽ ꓢꓲ ꓗꓪ ꓟꓬ ꓝꓸ ꓢꓴ ꓦ ꓢꓴ ꓟꓸ ꓒ ꓓꓽ ꓟ ꓐꓴ ꓟꓸ ꓟ ꓓꓽ ꓐꓴ ꓕꓲ ꓗꓪ ꓔꓬ ꓓꓴ ꓟ ꓥ ꓪ꓿ ꓖꓳ ꓡꓱ ꓡ ꓐꓯ ꓥ ꓟꓲ ꓥꓪ ꓔꓯ ꓥ ꓟꓲ ꓒꓵꓽ ꓟ ꓠꓲꓽ ꓟ ꓗꓪ ꓙꓳ ꓠꓲ ꓬꓲ ꓙꓵꓻ ꓕꓲ ꓟ ꓕꓱ ꓡꓰ ꓖꓶ ꓡ ꓟ ꓑꓶꓸ ꓓꓴ ꓕꓲ ꓗꓪ ꓪꓴ-ꓢ ꓟꓲꓽ ꓬꓰ ꓢꓴ ꓐꓴ ꓧꓳꓽ ꓪꓴꓸ ꓟꓴ ꓢꓴ ꓐꓴ ꓮꓽ ꓙꓵ ꓢꓲ ꓔꓯ ꓮꓽ ꓘꓶꓸ ꓫꓸ ꓟꓳ ꓪ꓿ ꓪꓴ-ꓢ ꓣꓱꓽ ꓛꓰ ꓔꓯ ꓥ ꓟꓲ ꓕꓱ ꓡꓰ ꓮꓽ ꓘꓶꓸ ꓫꓸ ꓟꓳ ꓐꓰ ꓪꓴꓸ ꓡꓰ ꓐꓯ ꓥꓳ꓿ ꓕꓱ ꓕꓲ ꓐꓽ ꓗꓪ ꓙꓳ ꓠꓽ ꓠꓲ ꓪꓴ-ꓢ ꓐꓯ ꓘꓶꓽ ꓗꓪ ꓣꓳ ꓡꓰ ꓕꓲ ꓠꓬꓲ ꓘꓶ ꓢꓳ ꓠꓬꓲ ꓠꓽ ꓟ ꓪꓴꓸ ꓡꓰ ꓣꓳ ꓓꓵꓽ ꓙ ꓥꓳ꓿ ꓣꓳ ꓜꓶꓻ ꓠꓯꓸꓼ ꓗꓪ ꓮꓸ ꓓꓲꓽ ꓬꓹ ꓚꓵ ꓟ ꓠꓹ ꓫꓵꓽ ꓕꓲ ꓫꓵꓽ ꓥ ꓪ꓿ ꓪꓴ-ꓢ ꓔꓯ ꓪꓴ-ꓢ ꓬꓲ ꓐꓯ ꓘꓶ ꓮꓸ ꓓꓲꓽ ꓣꓳ ꓛꓲˍ ꓟ ꓥ ꓪ꓿ ꓤ ꓑ ꓤ ꓐꓴ ꓡꓰ ꓥ ꓪ꓿ ꓪꓴ-ꓢ ꓐꓯ ꓘꓶ ꓮꓽ ꓘꓶꓸ ꓬꓹ ꓛꓲˍ ꓥ꓿ ꓣꓳ ꓜꓶꓻ ꓠꓯꓸꓼ ꓗꓪ ꓡꓱ ꓡ ꓐꓯ ꓥ ꓟꓲ ꓐꓯ ꓠꓲꓹ ꓫꓵˍ ꓓꓴ ꓕꓱ ꓟ ꓠꓽ ꓠꓲ ꓣꓳ ꓜꓶꓻ ꓠꓯꓸꓼ ꓗꓪ ꓠꓻ ꓐ ꓕꓲ ꓬꓹ ꓛꓲˍ ꓓꓴ ꓕꓱ ꓟ ꓠꓽ ꓠꓲ 1 ꓗꓳ-ꓡꓲ-ꓕꓴ ꓔꓳ ꓶ 13 ꓕꓱ ꓗꓪ ꓣꓳ ꓡꓰ ꓡꓳꓸ ꓟꓳ ꓓꓽ ꓥ ꓟꓽ ꓥ꓿ 1 ꓗꓳ-ꓡꓲ-ꓕꓴ 13 ꓕꓱ 3 ꓝꓲꓸ ꓗꓪ ꓠꓽ ꓠꓲ ꓮ ꓡꓲ ꓐꓯ ꓐꓷˍ ꓐꓯ ꓕꓽ ꓠꓽ ꓠꓲ ꓝꓮꓲ ꓠꓬ ꓥꓪ ꓙꓳˍ ꓟ ꓮꓽ ꓙꓵ ꓞꓳ ꓫꓸ ꓔꓯ ꓖꓶ ꓢꓲ ꓥꓪ ꓖꓳ ꓓꓱ ꓔꓯ ꓛꓴ ꓗꓷ ꓠꓹ ꓟ ꓡꓯꓼ ꓙꓱ ꓗꓷˍ ꓟꓲ ꓠꓵꓻ ꓠꓲꓹ ꓟꓽ ꓙꓳˍ ꓕꓯ ꓠꓽ ꓥꓪ ꓔꓯ ꓮꓸ ꓫꓵ ꓙꓲ ꓖꓴ ꓟꓽ ꓙꓳ꓿ ꓣꓳ ꓜꓶꓻ ꓠꓯꓸꓼ ꓗꓪ ꓮꓸ ꓓꓲꓽ ꓣꓳ ꓚꓲˍ ꓟ ꓠꓽ ꓠꓲ ꓮꓸ ꓫꓵ ꓕꓲ ꓟ ꓐꓴ ꓥ ꓐꓷˍ ꓐꓯ ꓕꓽ ꓠꓽ ꓠꓲ ꓠꓵꓻ ꓠꓲꓹ ꓥ ꓪ꓿ ꓮ ꓡꓲ ꓐꓯ ꓐꓷ ꓝꓲ ꓓꓴ ꓒꓳ-ꓡꓳ ꓠꓲ ꓐꓯ ꓥ ꓟꓲ ꓥꓪ ꓠꓯꓸꓼ ꓗꓪ ꓮꓽ ꓟꓬꓹ ꓫꓵ ꓙꓳ ꓥ ꓟꓲ ꓠꓵꓻ ꓠꓲꓹ ꓟꓽ ꓙꓳˍ ꓕꓽ ꓠꓽ ꓠꓲ ꓮꓸ ꓫꓵ ꓡꓰ ꓟꓽ ꓥ ꓬꓲ ꓖꓳ ꓥ ꓪ ꓐꓯ ꓠꓲ ꓪꓴꓸ ꓡꓰ ꓐꓯ ꓐꓷ꓿ ꓥ ꓪ ꓠꓵꓻ ꓠꓲꓹ ꓔꓯ ꓟꓳꓸ ꓠꓽ ꓠꓲ ꓟꓸ ꓟꓬꓽ ꓟꓬꓽ ꓣꓳ ꓗꓪ ꓚꓳꓸ ꓠꓲ ꓣꓳ ꓡꓰ ꓟꓽ ꓙꓬ ꓟꓽ ꓙꓬ ꓡꓰ ꓠ ꓠꓽ ꓪ ꓓꓴ ꓟ ꓥꓳ ꓥ꓿ ꓕꓲ ꓘꓳꓼ ꓟꓬꓹ ꓘꓴꓽ ꓗꓪ ꓟꓬ ꓧꓪ ꓠ ꓠꓽ ꓪ ꓐꓷˍ ꓥꓳ꓿ ꓮ ꓡ ꓣꓳ ꓜꓶꓻ ꓕꓱ ꓟ ꓠꓽ ꓠꓲ ꓮ ꓡꓲ ꓥ ꓪ ꓐꓯ ꓕꓽ ꓠꓽ ꓠꓲ ꓠꓵꓻ ꓠꓲꓹ ꓕꓱ ꓟ ꓣꓳ ꓠꓯꓸꓼ ꓗꓪ ꓟꓽ ꓙꓳ ꓟꓽ ꓓ ꓟ ꓕꓲ ꓫꓵꓼ ꓥ ꓪ꓿ ꓖꓳ ꓡꓱ ꓢꓲ ꓠꓲ ꓣꓳ ꓢꓳ ꓠ ꓔ ꓟ ꓢꓳ ꓣꓴ ꓠ ꓔ ꓟ ꓕꓱ ꓟ ꓥ ꓟꓲ ꓠꓵꓻ ꓠꓲꓹ ꓕꓱ ꓟ ꓠꓵꓻ ꓠꓲꓹ ꓕꓱ ꓟ ꓔꓲ ꓥ ꓐꓷ꓿ ꓮ ꓕꓽ ꓪꓴ-ꓢ ꓡꓰ ꓣꓳ ꓔꓯ ꓟꓲ ꓠꓯ ꓗꓪ ꓢꓯꓸ ꓔꓬ ꓟ ꓢꓯꓸ ꓔꓬ ꓝꓲˍ ꓓꓴ ꓕꓱ ꓟ ꓠꓽ ꓠꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓪꓴꓸ ꓡꓰ ꓢꓯꓸ ꓔꓬ ꓝꓲ ꓫꓵꓽ ꓥ ꓐꓷ ꓥ꓿ ꓖꓳ ꓡꓱ ꓢꓲ ꓠꓲ ꓕꓱ ꓡꓱ ꓠꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓟ ꓗꓪ ꓚꓳꓸ ꓤ ꓠꓲ ꓣꓳ ꓮ ꓡꓲ ꓗꓷ ꓬꓰ ꓐꓯ ꓕꓽ ꓠꓲ ꓪꓴ-ꓢ ꓒꓬꓱꓽ ꓪꓴꓸ ꓡꓰ ꓑꓶꓸ ꓡꓰ ꓓꓻ ꓡꓳ ꓫꓵꓽ ꓪꓴꓸ ꓡꓰ ꓥ ꓐꓷ꓿ ꓖ-ꓡ-ꓕꓲ ꓕꓳ 5 ꓕꓱ 14 ꓝꓲ ꓗꓪ ꓪꓴꓸ ꓡꓰ ꓙꓳˍ ꓥ ꓐꓯ ꓓꓴ ꓟ ꓟꓶ ꓥ꓿ ꓮ ꓕꓽ ꓚꓲ ꓛꓬ ꓔꓯ ꓟꓽ ꓗꓪꓽ ꓫꓵꓽ ꓫꓵꓽ ꓥ ꓠꓬ ꓚꓲ ꓛꓬ ꓔꓯ ꓟꓽ ꓓꓵꓽ ꓙꓽ ꓙ ꓠꓱꓸ ꓐꓯꓼ ꓢꓴ ꓔꓯ ꓠꓲꓹ ꓠꓵ ꓐ ꓡ ꓓꓴ ꓕꓱ ꓟ ꓠꓽ ꓠꓲ ꓟꓲꓽ ꓬꓲꓻ ꓫꓸ ꓔꓳꓸ ꓫꓵꓽ ꓕꓲ ꓟ ꓪꓴꓸ ꓡꓰ ꓥ ꓐꓷ꓿ ꓜꓶꓻ ꓠꓯꓸꓼ ꓗꓪ ꓮꓸ ꓫꓵ ꓑꓶꓸ ꓓꓴ ꓐꓯ ꓕꓽ ꓠꓲ ꓣꓳ ꓫꓱꓹ ꓙꓳˍ ꓟ ꓣꓳ ꓞꓳ ꓡꓱ ꓠꓯꓸꓼ ꓗꓪ ꓣꓳ ꓧꓪꓽ ꓖꓳ ꓓꓱ ꓗꓪ ꓫꓱꓹ ꓙꓳˍ ꓟ ꓔꓯ ꓕꓱ ꓡꓱ ꓲ ꓡꓯꓽ ꓘꓳ ꓫꓵꓽ ꓔꓳꓹ ꓡꓯꓽ ꓘꓳ ꓫꓵꓽ ꓪꓴꓸ ꓡꓰ ꓕꓲ ꓫꓵꓽ ꓥ ꓐꓷ꓿ ꓖꓳ ꓟ ꓑꓶꓸ ꓓꓴ ꓠꓲ ꓐꓹ ꓐ ꓪꓴ-ꓢ ꓡꓰ ꓣꓳ ꓔꓯ ꓟꓲ ꓠꓯ ꓗꓪ ꓬꓲ ꓙꓵꓹ ꓟꓬ ꓪꓴꓸ ꓡꓰ ꓖꓶ ꓔꓳ ꓫꓵꓽ ꓕꓲ ꓤꓶꓻ ꓡꓱꓸ ꓖꓶ ꓔꓳ ꓫꓵꓽ ꓪꓴꓸ ꓡꓰ ꓥ ꓐꓷ꓿ ꓠꓵꓻ ꓠꓲꓹ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓐꓱ ꓶ ꓪꓴ-ꓢ ꓡꓰ ꓣꓳ ꓔꓯ ꓕꓲ ꓜꓶꓻ ꓡꓱꓸꓼ ꓟꓽ ꓥ꓿ ꓣꓳ ꓪꓴꓽ ꓡ ꓢꓲ ꓠꓲ ꓢꓷꓸ ꓡ ꓙ ꓜꓲ ꓗꓴꓸ ꓗꓪ ꓙꓳ ꓠꓲ ꓫꓵꓻ ꓗꓪ ꓛꓲ ꓬꓲ ꓙꓵꓻ ꓟ ꓠꓽ ꓕꓱ ꓡꓰ ꓖꓶ ꓔꓳ ꓫꓵꓽ ꓪ ꓡꓰ ꓥ ꓐꓷ ꓥ꓿ ꓪꓴ-ꓢ ꓕꓱ ꓕꓲ ꓣꓳ ꓠꓽ ꓠꓲ ꓣꓳ ꓕꓲ ꓣꓳ ꓡꓰ ꓕꓲ ꓣꓳ ꓕꓱ ꓡꓰ ꓠꓲꓹ ꓠꓵ ꓡꓯꓽ ꓘꓳ ꓢꓲ ꓠꓲ ꓙꓽ ꓗꓳ ꓡꓯꓽ ꓘꓳ ꓢꓲ ꓠꓲ ꓔꓬ ꓠꓲꓹ ꓫꓵˍ ꓖꓳ ꓡꓱ ꓡ ꓐꓯ ꓥ ꓟꓲ ꓟꓬ ꓠꓬꓲ ꓠꓽ ꓠꓲ ꓪꓴ-ꓢ ꓬꓲ ꓕꓲ ꓦꓲ ꓢꓴ ꓐꓴ ꓟꓽ ꓥ꓾ ꓪꓴ-ꓢ ꓬꓲ ꓤ ꓠꓱ ꓐꓴ ꓐꓰ ꓠꓽ ꓠꓲ ꓟꓬ ꓠꓬꓲ ꓪꓴꓸ ꓡꓰ ꓠꓲꓹ ꓠꓵ ꓡꓯꓽ ꓘꓳ ꓠꓹ ꓟ ꓐꓱ ꓪꓴ-ꓢ ꓡꓰ ꓪꓴꓸ ꓡꓰ ꓟꓴ ꓙ ꓔꓳ ꓫꓵꓽ ꓥ ꓪ꓿ ꓖ-ꓡꓯ-ꓕꓲ ꓕꓳ 6 ꓕꓱ ꓗꓪ ꓣꓳ ꓪꓴꓸ ꓡꓰ ꓥ ꓓꓴ ꓡꓯ꓿ ꓖ-ꓡ-ꓕꓲ ꓕꓳ 6 ꓕꓱ ꓗꓪ 6 ꓕꓱ 10 ꓝꓲꓸ ꓗꓪ ꓠꓽ ꓠꓲ ꓮ ꓡꓲ ꓐꓯ ꓖꓳ ꓡꓱ ꓠꓬꓲ ꓣꓳ ꓠꓬ ꓬꓲ ꓞꓲ ꓙꓳˍ ꓕꓯ ꓡꓰ ꓞꓳ ꓤ ꓥ ꓕ ꓑꓳ ꓔꓯ ꓙꓲˍ ꓟ ꓬꓰ ꓖꓶ ꓠꓯꓹ ꓡꓳ꓿ ꓙꓵꓻ ꓠꓲꓹ ꓗꓪ ꓟ ꓣꓳ ꓬꓲꓼ ꓤ ꓠꓬꓲ ꓤ ꓐꓴ ꓔꓯ ꓪꓸ ꓜꓲ ꓬꓲ ꓕꓱ ꓡꓱ ꓙꓲˍ ꓟ ꓬꓰ ꓖꓶ ꓠꓯꓹ ꓡꓳ꓿ ꓪꓴ-ꓢ ꓕꓲ ꓦꓲ ꓪꓴ-ꓢ ꓡ ꓞꓳ ꓐꓴ ꓔꓯ ꓟꓬ ꓠꓬꓲ ꓠꓵ ꓠꓲꓹ ꓟꓳꓸ ꓖꓶ ꓡꓯꓽ ꓘꓳ ꓠ ꓔ ꓟ ꓔꓯ ꓟꓳꓸ ꓔꓴ ꓗꓪ ꓣꓳ ꓔꓯ ꓢꓯꓼ ꓖꓶ ꓡ ꓓꓴ ꓙꓳ ꓥ꓿ ꓬꓳ-ꓦ ꓕꓳ 13 ꓕꓱ 35 ꓝꓲꓸ ꓗꓪ ꓠꓽ ꓠꓲ ꓮ ꓡꓲ ꓐꓯˍ ꓐꓯ ꓕꓯ ꓠꓲ ꓠꓴ ꓪꓽ ꓕꓱ ꓡꓰ ꓕꓲ ꓣꓳ ꓛꓳꓽ ꓕꓲ ꓣꓳ ꓠꓲꓹ ꓠꓵ ꓡꓯꓽ ꓘꓳˍ ꓟ ꓗꓪ ꓐꓰ ꓠꓽ ꓠꓲ ꓥꓪ ꓢꓲ ꓤ ꓥ ꓪ꓿ ꓥꓪ ꓢꓲ ꓤ ꓥ ꓟ ꓠꓽ ꓠꓲ ꓠꓴ ꓪꓽ ꓠꓲꓸ ꓐꓯ ꓮꓽ ꓟꓬꓹ ꓔꓯ ꓕꓱ ꓡꓰ ꓟꓳꓸ ꓖꓶ ꓐ ꓡ ꓥ ꓐꓯ ꓠꓲ ꓢꓲ ꓒꓽ ꓬꓰ-ꓢꓴ ꓠꓲꓹ ꓥ ꓟꓲ ꓗꓪ ꓬꓳ-ꓦ ꓕꓳ 13 ꓕꓱ 35 ꓝꓲꓸ ꓗꓪ ꓡꓰ ꓐꓯ ꓔ ꓥ꓿ ꓣꓳ ꓟꓲ ꓠꓯ ꓕꓱ ꓟ ꓛꓬꓻ ꓦꓲ ꓢꓲ ꓠꓲ ꓟꓴꓽ ꓗꓪ ꓦꓲ ꓗꓪ ꓛꓲ ꓕꓽ ꓠꓽ ꓠꓲ ꓕꓲ ꓣꓳ ꓛꓳꓽ ꓕꓲ ꓣꓳ ꓠꓬꓲ ꓗꓪ ꓟꓴꓽ ꓗꓪ ꓦꓲ ꓗꓪ ꓕꓱ ꓡꓰ ꓒꓬꓽ ꓔꓳꓹ ꓟꓬ ꓔꓳꓹ ꓕꓱ ꓡꓰ ꓟꓳꓻ ꓡꓯꓽ ꓘꓳ ꓡ ꓓꓴ ꓥ ꓪ꓿ ꓖꓳ ꓡꓱ ꓡ ꓐꓯ ꓥ ꓟꓲ ꓖꓳ ꓗꓪ ꓟꓽ ꓛꓵꓸ ꓧꓶꓸ ꓕꓯ ꓗꓪ ꓪꓴ-ꓢ ꓡꓰ ꓣꓳ ꓔꓯ ꓕꓱ ꓡꓰ ꓙꓽ ꓖꓶ ꓝꓲ ꓠꓲꓹ ꓫꓵˍ꓾ ꓙꓽ ꓖꓶ ꓝꓲ ꓠꓲꓹ ꓫꓵˍ ꓓꓴ ꓕꓱ ꓟ ꓠꓽ ꓠꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓐꓱ ꓶ꓾ ꓕꓲ ꓣꓳ ꓛꓳꓽ ꓕꓲ ꓣꓳ ꓙꓽ ꓗꓳ ꓡꓯꓽ ꓘꓳ ꓫꓵꓸ ꓤ ꓡꓯꓽ ꓘꓳ ꓠꓹ ꓟ ꓐꓱ ꓶ ꓪꓴꓸ ꓡꓰ ꓥ ꓐꓷ꓿ ꓪꓴꓸ ꓐꓳ ꓓꓴ ꓠꓲ ꓕꓲ ꓞꓲꓼ ꓕꓲ ꓑ ꓟꓴꓽ ꓗꓪ ꓕꓯꓽ ꓢꓲ ꓗꓪ ꓛꓲ ꓕꓯ ꓣꓳ ꓕꓱ ꓡꓰ ꓠꓲꓹ ꓠꓵ ꓡꓯꓽ ꓘꓳ ꓐ ꓡ ꓠꓹ ꓟ ꓐꓱ ꓶ ꓠꓽ ꓠꓲ ꓕꓲ ꓤꓶꓻ ꓡꓱꓸꓼ ꓗꓪ ꓪꓴ-ꓢ ꓡꓰ ꓣꓳ ꓔꓯ ꓙꓵꓻ ꓕꓲ ꓟ ꓡꓰ ꓖꓶ ꓔ ꓐꓷ꓿ ꓪꓴꓸ ꓡꓰ ꓠꓲꓹ ꓙꓵꓻ ꓕꓲ ꓟ ꓔꓯ ꓣꓳ ꓡꓰ ꓧꓪꓸ ꓛꓲ ꓢꓲ ꓠꓲ ꓣꓳ ꓮꓽ ꓘꓶꓸ ꓢꓯꓼ ꓕꓵꓼ ꓙꓲꓽ ꓙꓳ ꓐꓷ ꓥ꓿ ꓖꓳ ꓟ ꓕꓯꓽ ꓢꓲ ꓗꓪ ꓝꓸ ꓢꓲ ꓐꓯ ꓠꓲꓹ ꓫꓵˍ ꓟ ꓠꓲ ꓪꓴ-ꓢ ꓡꓰ ꓣꓳ ꓟꓲ ꓠꓯ ꓞꓳ ꓤ ꓔꓯ ꓕꓱ ꓡꓰ ꓕꓲ ꓞꓲꓸ ꓗꓪ ꓟꓽ ꓥ ꓕꓲ ꓖ ꓗꓪ ꓕꓱ ꓡꓰ ꓔꓬ ꓝꓲ ꓢꓲ ꓠꓲ ꓕꓲ ꓣꓳ ꓛꓳꓽ ꓕꓲ ꓣꓳ ꓕꓲ ꓠꓽ ꓡꓰ ꓕꓲ ꓠꓽ ꓥ ꓠꓬ ꓕꓲ ꓙꓵꓹ ꓕꓲ ꓙꓵꓹ ꓘꓴꓽ ꓗꓪ ꓕꓱ ꓡꓰ ꓙꓻ ꓡꓯꓽ ꓘꓳ ꓟꓽ ꓥ ꓠꓲꓹ ꓠꓵ ꓡꓯꓽ ꓘꓳ ꓕꓱ ꓡꓰ ꓬꓲ ꓝꓲ ꓠꓲꓹ ꓫꓵˍ ꓓꓴ ꓟ ꓥ ꓪ꓿ ꓖꓳ ꓡꓱ ꓡ ꓐꓯ ꓥ ꓟꓲ ꓕꓱ ꓗꓪ ꓐꓯ ꓠꓲꓹ ꓫꓵˍ ꓓꓴ ꓟ ꓠꓲ ꓠꓵ ꓠꓲꓹ ꓕꓱ ꓟ ꓠꓽ ꓠꓲ ꓕꓲ ꓟ ꓔꓱꓹꓼ ꓥ ꓠꓬ ꓟꓽ ꓥ ꓕꓲ ꓣꓳ ꓔꓱꓹꓼ ꓠꓬꓹ ꓕꓽ ꓠꓽ ꓠꓲ ꓕꓱ ꓟ སོ ꓟꓽ ꓐ ꓡꓳ ꓫꓵꓽ ꓕꓲ ꓫꓵꓽ ꓥ ꓐꓷ꓿ ꓟꓽ ꓥ ꓞꓳ ꓤ ꓮ ꓟꓬꓹ ꓔꓯ ꓕꓱ ꓡꓱ ꓐꓲ ꓙ ꓡꓯꓽ ꓘꓳ ꓟ ꓗꓪ ꓐꓰ ꓠꓽ ꓠꓲ ꓠꓵ ꓠꓲꓹ ꓕꓱ ꓟ ꓣꓳ ꓡꓰ ꓪꓴꓽ ꓓꓲ ꓡꓰ ꓝꓲ ꓠ ꓔꓳ ꓫꓵꓽ ꓖꓳ ꓡꓱ ꓥ ꓐꓷ꓿ ꓣꓳ ꓢꓯꓸ ꓔꓬ ꓟ ꓤꓶ ꓗꓪ ꓟꓽ ꓥ꓿ ꓠꓵ ꓠꓲꓹ ꓕꓱ ꓟ ꓪꓴꓽ ꓓꓲ ꓡꓰ ꓝꓲ ꓠꓹ ꓟ ꓐꓱ ꓠꓽ ꓠꓲ ꓪꓴ-ꓢ ꓡꓰ ꓣꓳ ꓒ ꓕꓲ ꓗꓪ ꓚꓳ ꓡꓳ ꓡꓳ ꓗꓪ ꓞꓳ ꓤ ꓟꓬꓽ ꓕꓱ ꓡꓰ ꓔꓬ ꓝꓲ ꓓꓴ ꓟ ꓥ ꓪ ꓟꓽ ꓥ꓿ ꓕꓲ ꓣꓳ ꓔꓯ ꓠꓽ ꓠꓲ ꓣꓳ ꓮꓽ ꓘꓶꓸ ꓠꓲꓹ ꓟ ꓩꓴ ꓠ ꓗꓷ ꓬꓰ꓿ ꓕꓲ ꓣꓳ ꓔꓯ ꓠꓽ ꓣꓳ ꓮꓽ ꓘꓶꓸ ꓡꓰ ꓠꓵ ꓠꓲꓹ ꓟꓳꓸ ꓖꓶ ꓠꓲꓹ ꓫꓵˍ꓿ ꓕꓲ ꓣꓳ ꓔꓯ ꓠꓽ ꓠꓲ ꓮ ꓐꓳ ꓟ ꓔꓯ ꓓꓶꓽ ꓩꓴ ꓠ ꓔ ꓛꓲˍ ꓐꓯ ꓠꓲ ꓟꓽ ꓥ꓿ ꓠꓲꓹ ꓜꓲ ꓪꓴꓸ ꓡꓰ ꓗꓪ ꓛꓲ ꓡꓰ ꓪꓴꓸ ꓗꓷ ꓡꓰ ꓪꓴꓸ ꓡ ꓐꓯ ꓥ ꓟꓲ ꓕꓱ ꓟ ꓥ ꓟꓲ ꓣꓳ ꓔꓯ ꓪꓴ-ꓢ ꓡꓰ ꓢꓳ ꓞꓲ ꓠꓵ ꓠꓲꓹ ꓕꓱ ꓟ ꓪꓴꓽ ꓓꓲ ꓝꓲ ꓠꓹ ꓟ ꓐꓱ ꓢꓳ ꓞꓲ ꓠꓹ ꓟ ꓐꓱ ꓣꓳ ꓒ ꓕꓲ ꓗꓪ ꓕꓱ ꓡꓰ ꓔꓬ ꓝꓲ ꓫꓵꓽ ꓥ ꓐꓷ ꓥ ꓐꓯ ꓓꓴ ꓟ ꓟꓽ ꓥ꓿ ꓮ ꓕꓽ ꓬꓲ ꓪꓴꓸ ꓕꓲ ꓝꓲ ꓗꓪ ꓓꓵ ꓐꓯ ꓠꓲꓹ ꓫꓵˍ ꓓꓴ ꓕꓱ ꓟ ꓠꓽ ꓠꓲ ꓜꓶꓻ ꓕꓱ ꓟ ꓠꓵ ꓠꓲꓹ ꓟꓽ ꓙꓳ ꓕꓽ ꓠꓽ ꓠꓲ ꓮꓸ ꓫꓵ ꓡꓰ ꓙꓲ ꓖꓴ ꓟꓽ ꓙꓳ ꓫꓵꓽ ꓥ ꓟ ꓣꓳ ꓮꓽ ꓢꓳ ꓕꓲ ꓘꓳ ꓡꓳ ꓕꓱ ꓔꓳ 13 ꓕꓱ 3 ꓝꓲ ꓗꓪ ꓣꓳ ꓡꓰ ꓛꓳꓽ ꓟꓶ ꓓꓴ ꓟ ꓥ ꓪ꓿ ꓘꓶꓽ ꓫꓵꓽ ꓡꓱ ꓗꓪ ꓙꓵꓽ ꓗ ꓞꓲ ꓚꓴꓽ ꓕꓱ ꓡꓰ ꓐꓳ ꓖꓶ ꓔ ꓓꓴ ꓟ ꓥ ꓪ꓿ ꓙꓵꓽ ꓗ ꓞꓲ ꓚꓴꓽ ꓟ ꓗꓪ ꓙꓳ ꓠꓲ ꓡꓲ ꓟ ꓕꓱ ꓟ ꓠꓽ ꓠꓲ ꓪꓴ-ꓢ ꓐꓰ ꓗꓴꓸ ꓙꓲꓽ ꓙꓳˍ ꓟ ꓟꓽ ꓥ꓿ ꓪꓴ-ꓢ ꓐꓰ ꓮ ꓡꓲ ꓙ ꓡꓯꓽ ꓘꓳ ꓠꓹ ꓟ ꓠꓵ ꓡꓯꓽ ꓘꓳ ꓠꓹ ꓟ ꓕꓱ ꓡꓰ ꓐꓳ ꓖꓶ ꓔ ꓫꓵꓽ ꓙꓳ ꓐꓷ꓿ ꓪ ꓕꓽ ꓠꓲ ꓬꓲ ꓜꓰꓻ ꓛꓳꓼ ꓟ ꓟ ꓠꓲ ꓮꓸ ꓫꓵ ꓥ ꓪ ꓐꓯ ꓕꓽ ꓠꓲ ꓞꓳ ꓤ ꓐꓰ ꓞꓳ ꓤ ꓕꓱ ꓡꓰ ꓙ ꓡꓯꓽ ꓘꓳ ꓠꓹ ꓟ ꓟꓽ ꓥ꓿ Man with man ꓟꓽ ꓥ꓿ ꓞꓳ ꓤ ꓐꓰ ꓞꓳ ꓤ ꓕꓱ ꓡꓰ ꓮ ꓡꓲ ꓐꓰ ꓙ ꓡꓯꓽ ꓘꓳ ꓠꓹ ꓟ ꓔꓯ ꓟꓳꓸ ꓗꓪꓽ ꓫꓵꓽ ꓢꓲ ꓠꓲ ꓙꓵꓽ ꓗ ꓞꓲ ꓚꓴꓽ ꓟ ꓗꓪ ꓙꓳ ꓠꓲ ꓛꓳꓼ ꓟ ꓟ ꓠꓽ ꓠꓲ ꓪꓴꓸ ꓟ ꓔꓯ ꓟꓳꓸ ꓗꓪꓽ ꓫꓵꓽ ꓫꓵꓽ ꓪꓴꓸ ꓡꓰ ꓐꓳ ꓔ ꓥ ꓐꓯ ꓓꓴ ꓟ꓿ ꓖꓳ ꓡꓱ ꓢꓲ ꓠꓲ ꓢꓲ ꓒꓽ ꓬꓰ-ꓢꓴ ꓠꓲ ꓟ-ꓕꓲ ꓕꓳ 22 ꓕꓱ ꓗꓪ ꓕꓱ ꓡꓰ ꓙꓵꓽ ꓗ ꓞꓲ ꓟ ꓟ ꓔꓯ ꓕꓱ ꓡꓰ ꓧꓶꓽ ꓩꓴ ꓡ ꓓꓴ ꓟ ꓠꓽ ꓠꓲ ꓮꓸ ꓫꓵ ꓥ ꓪ ꓐꓯ ꓕꓽ ꓠꓲ ꓪꓴ-ꓢ ꓔꓯ ꓠꓲꓹ ꓠꓵ ꓝꓮꓲ ꓠꓶ ꓛꓳꓽ ꓕꓲ ꓛꓳꓽ ꓔꓯ ꓠꓲꓹ ꓠꓵ ꓐꓯ ꓠꓲ ꓬꓲ ꓟꓶꓽ ꓗꓪ ꓠꓽ ꓠꓲ ꓪꓴ-ꓢ ꓠꓲꓹ ꓪꓴꓸ ꓡꓰ ꓢꓰꓼ ꓦ ꓓꓴ ꓟ ꓥ ꓪ꓿ ꓳ ꓢꓲ ꓒꓽ ꓬꓰ-ꓢꓴ ꓠꓲ ꓢꓰꓼ ꓦ ꓓꓴ ꓟ ꓥ ꓪ꓿ ꓖꓳ ꓡ ꓐꓯ ꓥ ꓟꓲ ꓠꓵ ꓠꓲꓹ ꓕꓱ ꓟ ꓔꓯ ꓗꓽ ꓔ ꓓꓴ ꓕꓲ ꓫꓵꓽ ꓙꓳ ꓓꓴ ꓟ ꓠꓽ ꓠꓲ ꓮꓸ ꓫꓵ ꓕꓲ ꓟ ꓙꓳ ꓐꓷˍ ꓐꓯ ꓕꓽ ꓠꓲ ꓡꓯꓸ ꓟ ꓕꓱ ꓟ ꓟꓽ ꓥ꓾ ꓣꓳ ꓡꓯꓸ ꓟ ꓖꓳꓽˍ ꓟ ꓕꓱ ꓟ ꓠꓽ ꓠꓲ ꓠꓵ ꓠꓲꓹ ꓕꓱ ꓟ ꓔꓯ ꓗꓽ ꓔ ꓓꓴ ꓕꓲ ꓟ ꓪꓴꓸ ꓡꓰ ꓥ ꓐꓷ꓿ ꓮꓸ ꓫꓵ ꓑꓳꓸ ꓓꓵ ꓐꓯ ꓕꓽ ꓠꓲ ꓣꓳ ꓠꓽ ꓠꓲ ꓚꓲ ꓛꓬ ꓟꓲꓽ ꓔꓯ ꓟꓳꓸ ꓮꓽ ꓘꓶꓸ ꓕꓱ ꓡꓱ ꓡꓯꓸ ꓟ ꓕꓱ ꓡꓯꓸ ꓟ ꓖꓪ ꓕꓽ ꓠꓽ ꓠꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓟꓽ ꓐ ꓡ꓿ ꓣꓳ ꓚꓲ ꓛꓬ ꓔꓶ ꓙꓱꓽ ꓔꓯ ꓕꓱ ꓟ ꓬꓲ ꓐꓲ ꓡꓰ ꓝꓲ ꓓꓴ ꓥ ꓪ ꓐꓯ ꓠꓲ ꓟꓳꓸ ꓙ ꓢꓲ ꓠꓲ ꓬꓲ ꓙꓵꓻ ꓠꓲꓹ ꓐꓯ ꓢꓴ ꓔꓯ ꓖꓶ ꓟꓽ ꓐ ꓡ꓿ ꓟꓽ ꓥ꓾ ꓠꓵ ꓠꓲꓹ ꓟꓳꓸ ꓖꓶ ꓟꓽ ꓐ ꓡ꓿ ꓕꓱ ꓡꓱ ꓗꓽ ꓔ ꓓꓴ ꓡꓰ ꓙꓳ ꓥ꓿ ꓪ ꓑꓶꓸ ꓓꓴ ꓣꓳ ꓜꓶꓻ ꓠꓯꓸ ꓗꓪ ꓢꓳ ꓣꓳ ꓓꓴ ꓠꓽ ꓠꓲ ꓮ ꓡꓲ ꓥ ꓪ ꓐꓯ ꓕꓽ ꓠꓲ ꓪꓴ-ꓢ ꓔꓯ ꓠꓲꓹ ꓠꓵ ꓞꓳ ꓤ ꓔꓯ ꓠꓲꓹ ꓠꓵ ꓡꓯꓽ ꓘꓳ ꓟꓽ ꓥ꓾ ꓑ ꓫꓬꓼ ꓔꓯ ꓠꓲꓹ ꓠꓵ ꓡꓯꓽ ꓘꓳ ꓕꓱ ꓟ ꓠꓽ ꓠꓬ ꓘꓶꓻ ꓪꓴꓸ ꓡꓰ ꓬꓲ ꓙꓲꓽ ꓙꓳ ꓓꓴ ꓟ ꓥ ꓪ꓿ ꓖꓳ ꓢꓲ ꓠꓲ ꓤꓶꓻ ꓠꓯꓸꓼ ꓗꓪ ꓤꓶꓻ ꓠꓯꓸꓼ ꓗꓪ ꓠꓵꓻ ꓠꓲꓹ ꓟꓽ ꓙꓳ ꓕꓽ ꓠꓽ ꓠꓲ ꓮ ꓡꓲ ꓐꓯ ꓟꓸ ꓒ ꓟꓸ ꓟꓲ ꓚ ꓒ ꓐꓴ ꓠꓲ ꓐꓯ ꓕꓽ ꓠꓲ ꓮ ꓬꓹ ꓩꓴ ꓗꓷ ꓬꓰ ꓥ꓾ ꓜꓲ-ꓣꓳ ꓗꓷ ꓬꓰ ꓥ ꓮ ꓡꓲ ꓐꓯ ꓐꓷ ꓟ ꓥ꓿ ꓤꓶꓻ ꓠꓯꓸꓼ ꓗꓪ ꓠꓵꓻ ꓠꓲꓹ ꓟꓽ ꓙꓳ ꓕꓽ ꓠꓽ ꓠꓲ ꓮꓸ ꓫꓵ ꓗꓷ ꓬꓰ ꓪ꓾ ꓮ ꓬꓹ ꓩꓴ ꓥ꓾ ꓜꓲ-ꓣꓳ ꓪꓴꓸ ꓡꓰ ꓗꓷ ꓡꓰ ꓐꓷ ꓥ ꓐꓯ ꓓꓴ ꓟ ꓠꓬꓲꓽ ꓟ ꓕꓲ ꓟ ꓗꓪ ꓐꓯ ꓖꓶ ꓠꓲꓹ ꓫꓵ ꓓꓴ ꓕꓲ ꓟ ꓠꓽ ꓠꓲ ꓠꓵꓻ ꓠꓲꓹ ꓕꓱ ꓟ ꓠꓽ ꓠꓲ ꓕꓲ ꓕꓲ ꓤꓶꓻ ꓐꓱ ꓶ ꓕꓲ ꓗꓷ ꓟꓽ ꓥ ꓐꓷ꓿ ꓮ ꓟꓶ ꓡ ꓠꓹ ꓟ ꓤꓶꓻ ꓐꓱ ꓶ ꓥ ꓟꓲ ꓪꓴꓸ ꓡꓰ ꓥ ꓐꓷ ꓐꓯ ꓠꓴ ꓟ ꓮ ꓕꓽ ꓢꓴ ꓕꓲ ꓘꓳ-ꓡꓲ-ꓕꓴ ꓕꓲ ꓞꓲ ꓢ ꓕꓱ ꓢ ꓝꓲꓸ ꓗꓪ ꓣꓳ ꓵ ꓗꓷ ꓟ ꓟ ꓗꓪ ꓠꓽ ꓠꓲ ꓝꓲ ꓓꓴ ꓒꓳ-ꓡꓳ ꓠꓲ ꓐꓯ ꓓꓴ ꓟ ꓠꓽ ꓠꓲ ꓠꓵꓻ ꓠꓲꓹ ꓕꓱ ꓟ ꓠꓽ ꓠꓲ ꓮꓽ ꓙꓵ ꓕꓯꓽ ꓢꓲ ꓗꓪ ꓛꓽ ꓔ ꓪꓴꓸ ꓡꓰ ꓐꓯ ꓐꓷ꓿ ꓕꓲ ꓞꓲ ꓢ ꓕꓱ ꓗꓪ ꓣꓳ ꓥ ꓢꓲ ꓓꓰ ꓡꓯ ꓟ ꓥ꓿ ꓕꓲ ꓘꓳ-ꓡꓲ-ꓕꓴ ꓕꓲ ꓞꓲ ꓢ ꓕꓱ ꓕꓲ ꓞꓲ ꓢ ꓝꓲꓸ ꓗꓪ ꓮ ꓟꓶ ꓠꓬ ꓙꓵꓻ ꓠꓲꓹ ꓐꓰ ꓥꓳ ꓡꓳꓸ ꓓꓴ ꓐꓰ ꓠꓵꓻ ꓠꓲꓹ ꓕꓱ ꓢ ꓫꓵꓽ ꓙꓳˍ ꓡꓳ꓿ ꓕꓱ ꓢ ꓫꓵꓽ ꓗꓪ ꓪꓸ ꓜꓲ ꓪꓴꓽˍ ꓟ ꓠꓬ ꓠꓵꓻ ꓠꓲꓹ ꓥ ꓪ ꓪꓴꓸ ꓡꓰ ꓐꓯ ꓐꓷ꓿ ꓬꓲ ꓟꓶ ꓗꓪ ꓠꓽ ꓠꓲ ꓕꓲ ꓢ ꓫꓵꓽ ꓟ ꓕꓲ ꓤꓰ ꓓ ꓐꓷ ꓥ꓿ ꓙꓵꓻ ꓠꓲꓹ ꓥꓳ ꓡꓳꓸ ꓓꓴ ꓠꓵꓻ ꓠꓲꓹ ꓪ ꓕꓯ ꓕꓱ ꓢ ꓫꓵꓽ ꓟ ꓗꓪ ꓙꓳ ꓪꓴꓽ ꓓꓰꓺ ꓓꓴ ꓟ ꓠꓽ ꓠꓲ ꓠꓵꓻ ꓠꓲꓹ ꓕꓱ ꓟ ꓥ ꓪ ꓪꓴꓸ ꓡꓰ ꓐꓯ ꓐꓷ꓿ ꓣꓳ ꓜꓲꓻ ꓠꓯꓸꓼ ꓗꓪ ꓠꓵꓻ ꓠꓲꓹ ꓕꓱ ꓟ ꓔꓲ ꓠꓲ ꓙꓳ ꓕꓽ ꓠꓽ ꓠꓲ ꓣꓳ ꓧꓪꓽ ꓘꓴ ꓓꓵꓽ ꓡꓳꓹ ꓥ ꓟꓲ ꓗꓸ ꓠꓯꓸ ꓢꓲ ꓗꓪ ꓟꓽ ꓥ꓾ ꓣꓳ ꓔꓯ ꓚ ꓓꓴ ꓣꓳ ꓔꓯ ꓚꓲꓸ ꓟꓶ ꓓꓴ ꓪꓴꓸ ꓡꓰ ꓛꓬꓻ ꓦꓲ ꓐ ꓡꓳ ꓫꓵꓽ ꓪꓴꓸ ꓡꓰ ꓥ ꓪ꓿ ꓮ ꓕꓯ ꓣꓳ ꓔꓬ ꓟ ꓚꓳ ꓡꓳ ꓡꓳ ꓗꓪ ꓔꓬ ꓢꓴ ꓟꓲꓽ ꓕꓯ ꓗꓪ ꓣꓳ ꓠꓲ ꓬꓲ ꓪꓽ ꓔꓯ ꓬꓲ ꓪꓽ ꓟꓲꓽ ꓕꓯ ꓗꓪ ꓛꓬꓻ ꓦꓲ ꓐ ꓡ ꓓꓴ ꓟ ꓟꓽ ꓥ꓾ ꓬꓲ ꓪꓽ ꓓꓵꓽ ꓙ ꓐ ꓡ ꓓꓴ ꓥ ꓠꓬ ꓬꓲ ꓪꓽ ꓠꓲ ꓚ ꓗꓽ ꓓꓴ ꓙꓳ ꓡ ꓓꓴ ꓟ ꓠꓽ ꓠꓲ ꓠꓵꓻ ꓠꓲꓹ ꓕꓱ ꓟ ꓙꓳ ꓫꓵꓽ꓾ ꓠꓵꓻ ꓠꓲꓹ ꓕꓱ ꓟ ꓙꓳ ꓕꓽ ꓢꓲ ꓠꓲ ꓒꓬꓱꓼ ꓡ ꓐꓷ ꓥ ꓐꓯ ꓓꓴ ꓟ ꓣꓳ ꓒꓵꓽ ꓶ ꓙꓳ ꓟꓽ ꓥ꓿ ꓥ ꓠꓬ ꓣꓳ ꓠꓲ ꓟꓲꓽ ꓬꓰ ꓓꓳ ꓬꓰ ꓟ ꓔꓯ ꓠꓽ ꓠꓲ ꓬꓲ ꓪꓽ ꓟꓳ ꓫꓵ ꓫꓵ ꓟꓽ ꓓꓵꓽ ꓙ ꓕꓲ ꓑꓹ ꓤ ꓕꓽ ꓠꓽ ꓠꓲ ꓟꓲ ꓡꓲ ꓐ ꓡ ꓥ ꓪ꓾ ꓟꓲ ꓡꓲ ꓐ ꓡ ꓓꓴ ꓟ ꓥ ꓪ꓿ ꓗꓯ-ꓕꓳ-ꓡꓲ ꓔꓯ ꓢꓲ ꓮꓽ ꓘꓶꓸ ꓟꓲ ꓓꓳꓽ ꓙꓳˍ ꓟ ꓟ-ꓓ ꓕꓯ-ꓣꓲ-ꓤ ꓣꓳ ꓬꓲ ꓟꓲ ꓠꓽ ꓠꓲ ꓑ ꓙꓽ ꓪ ꓐꓷˍ ꓥꓳ꓿ ꓬꓲ ꓠꓲ ꓐꓯ ꓓꓴ ꓟ ꓠꓽ ꓠꓲ ꓠꓴ ꓪꓽ ꓠꓲ ꓬꓰˍ ꓟ ꓟꓲꓽ ꓗꓪ ꓚꓳꓸ ꓠꓲꓽ ꓠꓲꓽ ꓟꓽ ꓥ꓿ ꓠꓴ ꓪꓽ ꓮ ꓠꓬ ꓛꓲ ꓠꓱꓸ ꓐꓯꓼ ꓢꓴ ꓔꓯ ꓠꓵꓻ ꓠꓲꓹ ꓟꓳꓸ ꓖꓶ ꓐ ꓡ ꓕꓱ ꓟ ꓠꓽ ꓠꓲ ꓜꓶꓻ ꓠꓯꓸꓼ ꓗꓪ ꓘꓶꓻ ꓣꓴ ꓚꓬ ꓥ ꓐꓯ ꓠꓲ ꓪꓴꓸ ꓡꓰ ꓐꓯ ꓔꓳꓸ ꓫꓵꓽ ꓪꓴꓸ ꓡꓰ ꓙꓳ ꓥ꓿ ꓮ ꓕꓯ ꓣꓳ ꓡꓰ ꓣꓳ ꓔꓯ ꓪꓴ-ꓢ ꓡꓰ ꓖꓶ ꓔ ꓟ ꓜꓶꓻ ꓕꓱ ꓟ ꓬꓲ ꓟꓶꓽ ꓗꓪ ꓛꓲ ꓕꓽ ꓣꓳ ꓫꓵꓻ ꓘꓶꓽ ꓟꓴꓽ ꓘꓶꓽ ꓗꓪ ꓟꓽ ꓥ꓿ ꓥ ꓠꓬ ꓣꓳ ꓧꓪ ꓗꓴꓸ ꓓꓵ ꓡꓳꓹ ꓕꓽ ꓣꓳ ꓒ ꓔꓲ ꓗꓪ ꓮꓸ ꓫꓵ ꓕꓲ ꓟ ꓙꓳ ꓡ ꓐꓯ ꓕꓽ ꓠꓽ ꓠꓲ ꓣꓳ ꓢꓷꓸ ꓢꓴ ꓟꓽ ꓥ꓾ ꓣꓳ ꓢꓷꓸ ꓡꓯꓽ ꓘꓳ ꓢꓴ꓾ ꓣꓳ ꓠꓲꓹ ꓠꓵ ꓡꓯꓽ ꓘꓳ ꓢꓴ ꓒ ꓕꓲ ꓗꓪ ꓕꓲ ꓡꓰ ꓜꓲꓼ ꓡ ꓓꓴ ꓟ ꓥ ꓪ꓿ ꓣꓳ ꓗꓪ ꓚꓬꓴ ꓠꓲ ꓬꓲ ꓒꓬꓱꓽ ꓗꓷ ꓟ ꓥ ꓠꓬ ꓣꓳ ꓢꓳ ꓢꓲ ꓠꓲ ꓓꓲ-ꓖꓶ-ꓡꓲ ꓪ ꓗꓷ ꓟ ꓪꓴꓸ ꓟ ꓠꓽ ꓠꓲ ꓣꓳ ꓒ ꓕꓲ ꓗꓪ ꓟꓽ ꓔꓯ ꓟꓽ ꓡ꓿ ꓣꓳ ꓢꓷꓸ ꓡꓯꓽ ꓘꓳ ꓢꓴ꓾ ꓣꓳ ꓠꓲꓹ ꓠꓵ ꓡꓯꓽ ꓘꓳ ꓢꓴ ꓠꓽ ꓠꓲ ꓣꓳ ꓒ ꓕꓲ ꓗꓪ ꓕꓲ ꓡꓰ ꓜꓲꓼ ꓡ ꓓꓴ ꓟ ꓥ ꓪ꓿ ꓪꓴꓸ ꓟ ꓑꓶꓸ ꓓꓴ ꓠꓽ ꓠꓲ ꓠꓵꓻ ꓠꓲꓹ ꓕꓲ ꓟ ꓠꓽ ꓠꓲ ꓮꓽ ꓘꓶꓸ ꓟꓽ ꓙꓳ ꓟꓽ ꓓꓳ ꓫꓵꓽ ꓕꓲ ꓟ ꓪꓴꓸ ꓡꓰ ꓥ ꓪ ꓐꓯ ꓠꓴ ꓕꓲ ꓗꓪ ꓣꓳ ꓪꓴꓸ ꓡꓰ ꓐꓯ ꓠꓲꓹ ꓫꓵ ꓥ꓿ ꓢ ꓟ ꓕꓲ ꓟ ꓗꓪ ꓐꓯ ꓠꓲꓹ ꓫꓵ ꓓꓴ ꓕꓲ ꓟ ꓠꓽ ꓠꓲ ꓣꓳ ꓟꓴꓽ ꓗꓪ ꓗꓪ ꓛꓲ ꓕꓽ ꓪꓴ-ꓢ ꓡꓰ ꓠꓵꓻ ꓠꓲꓹ ꓔꓯ ꓟꓳꓸ ꓟꓽ ꓥ ꓕꓱ ꓡꓱ ꓞꓰꓻ ꓠꓬꓲ ꓡ ꓓꓴ ꓬꓰ ꓥ ꓐꓯ ꓠꓴ꓿ ꓮ ꓠꓬꓲ ꓛꓲ ꓠꓴ ꓟꓲ ꓠꓯ ꓗꓪ ꓔꓬ ꓕꓽ ꓠꓵꓻ ꓠꓲꓹ ꓟꓳꓸ ꓖꓶ ꓪ ꓐꓯ ꓠꓴ ꓟ ꓔꓯ ꓟꓳꓸ ꓪꓴ-ꓢ ꓡꓰ ꓣꓳ ꓔꓯ ꓡꓰ ꓞꓰꓻ ꓠꓬꓲ ꓡ ꓔ ꓥ꓿ ꓣꓳ ꓟꓴꓽ ꓗꓪ ꓗꓪ ꓛꓲ ꓕꓽ ꓪꓴ-ꓢ ꓠꓲ ꓠꓽ ꓠꓲ ꓠꓴ ꓟꓲ ꓠꓯ ꓗꓪ ꓢꓯꓸ ꓔꓬ ꓕꓽ ꓠꓴ ꓮ ꓠꓬꓲ ꓛꓲ ꓓꓲ-ꓖꓶ-ꓡꓲ ꓣꓳ ꓪ ꓟꓽ ꓥ꓿ ꓠꓴ ꓮ ꓠꓬꓲ ꓛꓲ ꓟꓲ ꓓꓳꓽ ꓟꓽ ꓥ꓾ ꓡꓳ ꓖꓪ ꓢꓲ ꓠꓲ ꓟꓲ ꓓꓳꓽ ꓕꓳ ꓶ ꓮ ꓠꓬꓲ ꓛꓲ ꓣꓳ ꓪ ꓡꓰ ꓪ ꓪꓴꓸ ꓟ ꓠꓽ ꓟꓽ ꓠꓽ ꓠꓬꓲ ꓡ ꓐꓷˍ ꓥꓳ꓿ ꓥ ꓠꓬ ꓠꓴ ꓒꓴ ꓞꓳ ꓗꓪ ꓒꓴ ꓮ ꓠꓬꓲ ꓛꓲ ꓗꓷ ꓦ ꓕꓱ ꓡꓱ ꓫꓵꓽ ꓠꓽ ꓠꓲ ꓥ ꓠꓬ ꓠꓴ ꓜꓶꓻ ꓠꓯꓸꓼ ꓗꓪ ꓮ ꓡꓲ ꓫꓵꓽ ꓬꓰ ꓠꓲꓹ ꓫꓵˍ ꓕꓱ ꓟ ꓠꓽ ꓟꓽ ꓠꓽ ꓠꓬꓲ ꓡ ꓐꓷˍ ꓥꓳ꓿ ꓟ-ꓕꓲ-ꓕꓳ ꓶ ꓗꓪ ꓥ ꓢꓲꓽ ꓓꓵ ꓡꓰ ꓟꓳ 25 ꓕꓱ꓾ ꓟ-ꓕꓲ-ꓕꓳ 25 ꓕꓱ 4 ꓝꓲ ꓗꓪ ꓖꓳ ꓕꓯ ꓪ ꓔꓲ ꓡꓰ ꓬꓲ ꓪꓽ ꓔꓯ ꓠꓴ ꓪꓽ ꓔꓯ ꓥꓪ ꓔꓱꓹ ꓔꓱꓹ ꓐꓯ ꓖꓶˍ ꓠꓬꓲ ꓥꓪ ꓬꓲꓼ ꓥꓪ ꓠꓬꓲ ꓐꓴ ꓗꓳ ꓡꓳ ꓗꓪ ꓮꓸ ꓫꓵ ꓚꓬꓹ ꓟꓽ ꓒꓵꓽˍ ꓟ ꓕꓲ ꓣꓳ ꓔꓯ ꓬꓰ ꓙ ꓟ ꓠꓬ ꓥꓪ ꓔꓯ ꓬꓰ ꓙ ꓟ ꓥꓳ ꓐꓰ ꓒꓳꓹ ꓖꓶˍ ꓥꓳ꓿ ꓥ ꓪ ꓔꓯ ꓗꓪ ꓠꓽ ꓠꓲ ꓣꓳ ꓟꓲ ꓠꓯ ꓕꓱ ꓟ ꓗꓪ ꓢꓯꓸ ꓔꓬ ꓟ ꓬꓲ ꓙꓵꓻ ꓡꓳꓹ ꓬꓲ ꓢꓲ ꓠꓲ ꓢꓯꓼ ꓬꓲ ꓟꓶˍ ꓕꓲ ꓟ ꓟ ꓦ ꓡꓳꓹ ꓬꓲ ꓕꓽ ꓠꓽ ꓠꓲ ꓣꓳ ꓙꓳˍ ꓟ ꓮꓽ ꓙꓵ ꓛꓬꓹ ꓔ ꓦꓲ ꓓꓴ ꓥ ꓪ꓿ ꓟꓽ ꓥ ꓟꓳꓻ ꓓꓳ ꓮ ꓠꓬꓲ ꓡꓳꓸ ꓐꓱ ꓫꓵꓽ ꓙꓳˍ ꓥ ꓟꓲ ꓒꓴ ꓮ ꓠꓬꓲ ꓙꓳˍ ꓡ ꓐꓯ ꓥ ꓟꓲ ꓗꓸ ꓠꓯꓸ ꓢꓲ ꓗꓪ ꓛꓬꓹ ꓦꓲ ꓓꓴ ꓥ ꓪ꓿ ꓣꓳ ꓐꓰ ꓕꓲ ꓪꓺꓼ ꓛꓳ ꓡ ꓓꓴ ꓟ ꓠꓽ ꓠꓲ ꓣꓳ ꓬꓰ ꓗꓷ ꓟ ꓙꓲˍ ꓟ ꓟꓲ ꓬꓰ ꓗꓷ ꓟ ꓕꓱ ꓟ ꓣꓳ ꓐꓰ ꓕꓲ ꓪꓺꓼ ꓡꓰ ꓛꓳ ꓡ ꓓꓴ ꓥ ꓪ꓿ ꓮ ꓓꓽ ꓣꓳ ꓟꓲ ꓠꓯ ꓗꓪ ꓢꓯꓸ ꓔꓬ ꓟ ꓕꓱ ꓕꓲ ꓙꓵꓽ ꓗꓪ ꓠꓽ ꓠꓲ ꓣꓳ ꓬꓲ ꓙꓵꓻ ꓮꓽ ꓘꓶꓸ ꓣꓳ ꓢꓲ ꓠꓲ ꓮ ꓡꓲ ꓥ ꓪ ꓒꓴ ꓮꓽ ꓘꓶꓸ ꓪꓴꓸ ꓡꓰ ꓠꓹ ꓐ ꓡ ꓓꓴ ꓟ ꓥꓳ꓿ ꓪꓴꓸ ꓡ ꓐꓯ ꓥ ꓟꓲ ꓬꓲ ꓙꓵꓻ ꓕꓱ ꓟ ꓠꓽ ꓠꓲ ꓣꓳ ꓪꓴꓽ ꓪ ꓟꓽ ꓓ꓿ ꓖꓳ ꓢꓲ ꓠꓲ ꓣꓳ ꓗꓪ ꓚꓳ ꓠꓲ ꓠꓲꓹ ꓐꓯ ꓢꓴ ꓐꓱ ꓶ ꓬꓲ ꓙꓵꓻ ꓕꓱ ꓟ ꓕꓱ ꓡꓰ ꓖꓶ ꓓꓴ ꓕꓱ ꓟ ꓠꓽ ꓠꓲ ꓮꓽ ꓘꓶꓸ ꓒꓵꓽˍ ꓟ ꓡꓯꓼ ꓫꓴ ꓥ ꓢꓲ ꓠꓲ ꓣꓳ ꓜꓶꓻ ꓬꓲ ꓪꓽ ꓔꓯ ꓖꓶ ꓔꓬ ꓫꓵꓽ ꓪꓴꓸ ꓡꓰ ꓥ ꓐꓷ꓿ ꓪ ꓔꓯ ꓣꓳ ꓠꓲ ꓖꓶ ꓦ ꓓꓴ ꓟ ꓙꓲˍ ꓟ ꓬꓲ ꓙꓵꓻ ꓠꓲꓹ ꓐꓯ ꓢꓴ ꓔꓯ ꓖꓶ ꓦ ꓓꓴ ꓟ ꓕꓱ ꓟ ꓠꓽ ꓠꓲ ꓮ ꓡꓲ ꓥ ꓪ ꓣꓳ ꓚꓲ ꓛꓬ ꓐꓱ ꓶ ꓟꓽ ꓥ ꓟꓽ ꓥ꓿ ꓠꓲꓹ ꓐꓯ ꓢꓴ ꓐꓱ ꓶ ꓖꓶ ꓗꓸ ꓓꓴ ꓕꓱ ꓟ ꓠꓽ ꓠꓲ ꓣꓳ ꓠꓵꓻ ꓠꓲꓹ ꓟꓳꓸ ꓖꓶ ꓡꓯꓽ ꓘꓳˍ ꓟ ꓕꓲ ꓫꓵꓽ ꓥ ꓪ꓿ ꓖꓳ ꓟ ꓑꓳꓸ ꓓꓴ ꓢꓯꓸ ꓔꓬ ꓟ ꓕꓲ ꓙꓵꓽ ꓗꓪ ꓣꓳ ꓗꓪ ꓚꓳ ꓠꓲ ꓮꓸ ꓓꓲꓽ ꓒꓵꓽˍ ꓟ ꓡꓯꓼ ꓫꓴ ꓠꓲꓹ ꓐꓯ ꓢꓴ ꓔꓯ ꓖꓶ ꓐ ꓡ ꓓꓴ ꓕꓱ ꓟ ꓖꓶ ꓓꓴ ꓕꓱ ꓟ ꓠꓽ ꓠꓲ ꓣꓳ ꓬꓲ ꓙꓵꓻ ꓕꓲ ꓟ ꓥ ꓐꓷ꓿ ꓮ ꓕꓯ ꓣꓳ ꓬꓲ ꓙꓵꓻ ꓕꓲ ꓟ ꓖꓶ ꓕꓽ ꓠꓽ ꓠꓲ ꓣꓳ ꓗꓪ ꓚꓳ ꓠꓲ ꓕꓲ ꓫꓵꓽ ꓞꓳ ꓣꓳ ꓫꓵꓽ ꓥ ꓪ ꓟꓽ ꓥ꓿ ꓣꓳ ꓗꓪ ꓚꓳ ꓠꓲ ꓕꓲ ꓫꓵꓽ ꓞꓳ ꓡꓰ ꓓꓴ ꓙꓳ ꓫꓵꓽ ꓥ ꓪ꓿ ꓮ ꓕꓯ ꓣꓳ ꓞꓳ ꓣꓳ ꓓꓴ ꓕꓱ ꓟ ꓠꓽ ꓠꓲ ꓮꓸ ꓫꓵ ꓥ ꓪ ꓕꓯ ꓠꓵꓻ ꓠꓲꓹ ꓑꓶꓸ ꓓꓴ ꓣꓳ ꓠꓯꓸ ꓗꓪ ꓠꓵꓻ ꓠꓲꓹ ꓙꓳ ꓟ ꓑꓶꓸ ꓓꓴ ꓕꓱ ꓡꓰ ꓬꓰ ꓐ ꓡꓳ ꓫꓵꓽ ꓪꓴꓸ ꓡꓰ ꓥ ꓪ꓿ ꓬꓲ ꓟꓶ ꓕꓲ ꓝꓲꓸ ꓗꓪ ꓐꓯ ꓠꓲꓹ ꓫꓵˍ ꓓꓴ ꓕꓱ ꓟ ꓠꓽ ꓠꓲ ꓬꓲ ꓙꓵꓻ ꓕꓱ ꓟ ꓠꓽ ꓠꓲ ꓟꓽ ꓥ꓿ ꓕꓲ ꓣꓳ ꓕꓲ ꓣꓳ ꓠꓲꓹ ꓠꓵ ꓡꓯꓽ ꓘꓳ ꓠꓹ ꓟ ꓬꓲ ꓙꓵꓻ ꓠꓽ ꓠꓲ ꓮ ꓟꓶ ꓥ ꓪ꓿ ꓬꓲ ꓙꓵꓻ ꓙꓲ ꓟꓽ ꓐ ꓡ ꓟꓽ ꓥ꓿ ꓮ ꓟꓶ ꓥ ꓪ꓿ ꓮꓸ ꓫꓵ ꓑꓶꓸ ꓓꓴ ꓐꓯ ꓔ ꓠꓽ ꓠꓲ ꓫꓬꓻ ꓖꓶ ꓮ ꓡꓲ ꓕꓲ ꓫꓬꓻ ꓖꓶ ꓕꓲ ꓠꓬꓲ ꓗꓪ ꓮꓸ ꓫꓵ ꓮ ꓡꓲ ꓗꓷ ꓡ ꓠꓹ ꓟ ꓣꓳ ꓟꓽ ꓢꓷ꓿ ꓣꓳ ꓐꓯ ꓟꓽ ꓐ ꓡ꓾ ꓣꓳ ꓡꓳꓸ ꓟꓳ ꓟꓽ ꓐ ꓡ꓿ ꓣꓳ ꓔꓬ ꓟ ꓬꓲ ꓙꓵꓻ ꓕꓱ ꓟ ꓡꓶꓸ ꓑ ꓬꓲ ꓐ ꓡ ꓓꓴ ꓟ ꓥꓳ꓿ ꓤ ꓠꓱ ꓥ ꓟꓲ ꓕꓱ ꓡꓱ ꓪꓴꓽ ꓡ ꓐ ꓡ ꓪꓴꓽ ꓡ ꓔꓬ ꓓꓴ ꓟ ꓥ ꓪ꓿ ꓣꓳ ꓢꓷꓸ ꓡꓯꓽ ꓘꓳ ꓢꓴ ꓪꓽ ꓘꓳ ꓓꓱ ꓡꓳꓹ ꓬꓲ ꓐ ꓡ ꓓꓴ ꓟ ꓥꓳ꓿ ꓪ ꓕꓽ ꓟꓲ ꓓꓯꓽ ꓢꓲ ꓟ ꓜꓶꓻ ꓗꓪ ꓣꓳ ꓟꓳꓻ ꓟꓽ ꓐ ꓡ ꓟ ꓑꓶꓸ ꓓꓴ ꓮ ꓟꓶ ꓟꓽ ꓥ꓾ ꓑ-ꓣꓷ-ꓢꓯꓼ ꓐꓯ ꓠꓲꓹ ꓫꓵˍ ꓮ ꓟꓶ ꓟ ꓬꓲ ꓙꓵꓽ ꓗꓪ ꓣꓳ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠ ꓔ ꓐꓷ ꓐꓯ ꓓꓴ ꓟ ꓪꓴꓸ ꓡꓰ ꓐꓯ ꓠꓲꓹ ꓫꓵˍ ꓥ꓿ ꓙꓵꓽ ꓗ ꓪꓴ-ꓢ ꓡꓰ ꓖꓶ ꓔ ꓟ ꓙꓵꓽ ꓗ ꓮꓽ ꓙꓵ ꓠꓽ ꓠꓲ ꓕꓲ ꓝꓮꓲ ꓗꓪ ꓟꓽ ꓥ꓾ ꓐꓯ ꓘꓶꓽ ꓕꓲ ꓝꓮꓲ ꓗꓪ ꓡꓰ ꓕꓱ ꓡꓱ ꓐꓳ ꓔꓳ ꓫꓵꓽ ꓡꓰ ꓙꓳ ꓥ꓿ ꓖ-ꓡ-ꓕꓲ ꓕꓳ ꓶ 5 ꓕꓱ 14 ꓝꓲ ꓗꓪ ꓬꓲ ꓟꓶꓽ ꓕꓲ ꓝꓲ ꓡꓰ ꓵ ꓥꓳ꓿ ꓮ ꓡꓲ ꓐꓯ ꓠꓬ ꓙꓵꓽ ꓗ ꓮꓽ ꓙꓵ ꓠꓬ ꓠꓴ ꓠꓽ ꓚꓲ ꓛꓬ ꓔꓯ ꓠꓲꓹ ꓠꓵˍ ꓟ ꓡꓰ ꓐꓰ ꓢꓴ ꓔꓯ ꓠꓲꓹ ꓠꓵ ꓠ ꓗꓹ ꓡꓳ ꓐꓯˍ ꓟ ꓕꓱ ꓕꓲ ꓘꓶꓽ ꓗꓪ ꓐꓲ ꓡꓰˍ ꓟ ꓥ ꓡꓳ꓿ ꓥ ꓪ ꓟꓽ ꓥ꓿ ꓚꓲ ꓛꓬ ꓔꓯ ꓠꓲꓹ ꓠꓵˍ ꓟ ꓡꓰ ꓐꓰ ꓠꓶ ꓛꓳꓽ ꓕꓲ ꓛꓳꓽ ꓔꓯ ꓠꓲꓹ ꓠꓵ ꓐꓯˍ ꓟ ꓗꓪ ꓙꓵꓽ ꓗ ꓕꓱ ꓟ ꓠꓬ ꓮꓽ ꓙꓵ ꓡꓰ ꓐꓲ ꓡꓰ ꓖꓴ ꓥ꓿ ꓪꓴꓸ ꓟ ꓑꓶꓸ ꓓꓴ ꓣꓳ ꓢꓯꓸ ꓔꓬ ꓟ ꓜꓲ ꓗꓪ ꓟꓽ ꓥ꓿ ꓥ ꓙꓲ ꓟꓽ ꓙꓳ ꓢꓲ ꓠꓴ ꓔꓯ ꓠꓴ ꓠꓲꓹ ꓟꓳꓸ ꓖꓶ ꓠꓹ ꓟ ꓐꓱ ꓠꓽ ꓠꓲꓹ ꓪꓴꓸ ꓕꓽ ꓐꓯ ꓡꓯ ꓟꓽ ꓥ꓿ ꓣꓳ ꓬꓲ ꓙꓲ ꓣꓳ ꓢꓲ ꓠꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓙꓽ ꓗꓴ ꓡꓯꓽ ꓘꓳ ꓢꓲ ꓠꓲ ꓟꓴꓽ ꓗꓪ ꓗꓪ ꓛꓲ ꓕꓽ ꓠꓽ ꓠꓲ ꓬꓲ ꓐꓶꓹ ꓟꓽ ꓥ꓿ ꓠꓴ ꓠꓲꓹ ꓔꓯ ꓟꓳꓸ ꓣꓳ ꓬꓲ ꓐꓶꓹ ꓙꓽ ꓜꓲꓼ ꓡ ꓓꓴ ꓥꓳ꓿ ꓪꓴꓸ ꓡꓰ ꓠꓲ ꓢꓯꓼ ꓖꓶ ꓡꓯꓽ ꓘꓳ ꓓꓴ ꓟꓸ ꓟꓲ ꓕꓲ ꓗꓪ ꓐꓯ ꓠꓽ ꓢꓲ ꓥꓳ꓿ ꓮꓽ ꓙꓵ ꓢꓲ ꓔ ꓗꓷ ꓫꓸ ꓟꓳ꓿